ꓮꓽ ꓙꓵ ꓢꓴ ꓧꓪ ꓧꓪ꓿ ꓥꓪ ꓚꓲ ꓛꓬ ꓕꓯ ꓟꓵꓽ ꓗꓪ ꓦꓵꓻ ꓡ ꓟ ꓠꓬ 41 ꓘꓳꓼ ꓕꓱ ꓡꓱ ꓙꓳˍ ꓥꓳ ꓥ꓿ ꓕꓯ ꓟꓵꓽ ꓗꓪ ꓛꓲ ꓡ ꓟ ꓠꓬ 1976 ꓘꓳꓼ 6 ꓦ 2 ꓠꓬꓲ ꓕꓯ ꓥꓳ ꓥ꓿ ꓠꓬꓲꓸ ꓠꓬꓲ ꓗꓪ ꓛꓲ ꓐꓯ ꓕꓯ ꓠꓬ 41 ꓘꓳꓼ ꓕꓱ ꓡꓱ ꓙꓳ ꓡꓰꓳ ꓥ꓿ ꓕꓯ ꓟꓵꓽ ꓗꓪ ꓡ ꓟ ꓠꓬ ꓪꓽ ꓟꓴ ꓠꓹ ꓟ ꓡꓺ ꓫꓵꓽ ꓗꓷ ꓟꓽ ꓥ ꓥ꓿ ꓪꓴ-ꓢ ꓐꓯ ꓘꓶꓽ ꓢꓳ ꓠꓹ ꓟ ꓕꓱ ꓡꓱ ꓡ ꓫꓵꓽ ꓥꓳ꓿ ꓖꓳ ꓡꓱ ꓠꓬꓲ ꓛꓲ ꓡ ꓕꓲ ꓠꓬꓲ 6 ꓦ 2 ꓠꓬꓲ ꓗꓪ ꓐꓰ ꓟꓸ ꓟꓲ ꓢꓳ ꓖꓳ ꓗꓪ ꓚꓳ ꓡꓲ ꓘꓳꓼ ꓢꓳ ꓗꓷ ꓠꓬ ꓞꓳ ꓘꓹ ꓗꓪ ꓥ ꓟꓲ ꓟꓸ ꓟꓲ ꓟꓸ ꓢꓪ ꓟ ꓦ ꓑ ꓛꓳꓼ ꓟ ꓬꓰ ꓗꓷ꓿ ꓗꓸ ꓠꓯꓸ ꓧꓪꓽ ꓒꓴ ꓟꓵꓽ ꓗꓪ ꓟꓲ ꓕꓲ ꓧꓪꓹ ꓢꓳ ꓝꓸ ꓙꓰ꓿ ꓧꓪꓽ ꓒꓴ ꓟꓵꓽ ꓗꓪ ꓢꓳ ꓦꓲ ꓢ ꓦꓲ ꓗꓪ ꓢꓳ ꓢꓪ ꓟ ꓠꓬꓲ ꓦꓰꓼ ꓘꓳꓼ꓿ ꓮꓽ ꓙꓵ ꓟꓸ ꓟꓲ ꓢꓪ ꓟ ꓮꓽ ꓙꓵ ꓐꓯ ꓕꓯ ꓠꓬ 12 ꓘꓳꓼ ꓕꓱ ꓡꓱ ꓗꓷ ꓡꓰꓳ꓿ ꓮ ꓕꓯ ꓪꓴ-ꓢ ꓟꓬꓱꓽ ꓬꓰ ꓔꓬ ꓟ ꓟꓲ ꓮꓽ ꓡ 28 ꓘꓳꓼ ꓚꓲ ꓥ꓿ ꓕꓱ ꓡꓱ ꓙꓳ ꓡꓰꓳ꓿ ꓧꓶꓽ ꓟꓵꓽ ꓗꓪ ꓧꓳꓽ ꓢꓴ ꓟꓳꓻ ꓢꓴ ꓐꓴ ꓔꓯ ꓟꓸ ꓖꓶ ꓔꓬ ꓟ ꓮ ꓟꓲ ꓮꓽ ꓡ ꓦꓰꓼ ꓘꓳꓼ ꓗꓴ ꓘꓳꓼ ꓚꓲ ꓙꓳ ꓡꓰꓳ꓿ ꓖꓳ ꓡꓱ ꓟꓲ ꓡꓳꓽ ꓟꓲꓽ ꓟꓵꓽ ꓗꓪ ꓠꓬ ꓮꓽ ꓘꓶꓸ ꓟꓽ ꓡꓽ ꓛꓲ ꓥ꓿ ꓡꓳꓽ ꓟꓲꓽ ꓟꓵꓽ ꓗꓪ ꓚꓳ ꓥꓪ ꓬꓲ ꓐꓴ ꓡ ꓕꓯ ꓑꓴ ꓔ ꓪꓴ ꓗꓪ ꓐꓰ ꓟꓴꓽ ꓙꓲ ꓠꓽ ꓗꓪ ꓡ ꓟ ꓠꓬ 42 ꓒꓯꓼ ꓥ ꓥ ꓙꓱ ꓦꓲ ꓜꓶꓽ ꓒꓵꓽ꓿ ꓕꓱ ꓕꓲ ꓧꓪꓹ ꓑꓴ ꓔ ꓪꓴ ꓗꓪ ꓙꓰ ꓕꓯ ꓠꓬ 35000 ꓕꓱ ꓡꓱ ꓐꓯ ꓟ ꓥ ꓙꓱ ꓦꓲ ꓜꓶꓽ ꓒꓵꓽ ꓟ ꓡ ꓕꓯ ꓠꓬ 42 ꓒꓯꓼ ꓡꓽ ꓙꓰ ꓕꓯ ꓠꓬ 35000 ꓔꓲ ꓗꓷ ꓡꓰꓳ ꓥ꓿ ꓡꓳꓽ ꓟꓲꓽ ꓟꓵꓽ ꓗꓪ ꓡꓽ ꓙꓰ ꓢꓲ ꓠꓬꓲ ꓪꓴ-ꓢ ꓟꓲꓽ ꓬꓰ ꓟ ꓔꓯ ꓟꓳꓸ ꓐꓯ ꓕꓯ ꓠꓬ 2008 ꓘꓳꓼ ꓕꓯ ꓥ ꓟꓲ ꓕꓲ ꓧꓪꓹ ꓬꓰ ꓥꓳ ꓗꓪ ꓙꓲ-ꓢꓴ ꓘꓴ ꓜꓲ ꓞꓳ ꓐꓴ ꓧꓳꓽ ꓢꓴ ꓟꓳꓻ ꓢꓴ ꓐꓴ ꓜꓲꓼ ꓓꓴ ꓗꓪ ꓕꓲ ꓠꓽ ꓙꓰ ꓟꓸ ꓖꓶ ꓗꓷꓳ ꓥ꓿ ꓕꓱ ꓟ ꓗꓸ ꓠꓯꓸ ꓫꓵꓻ ꓠꓲꓹ ꓕꓲ ꓘꓳꓼ ꓟꓶꓽ ꓙꓲ ꓠꓽ ꓗꓪ ꓟꓬꓱꓽ ꓙꓲꓽ ꓟꓬꓱꓽ ꓡꓳꓸ ꓔꓯ ꓟꓸ ꓖꓶ ꓟ ꓟꓲ ꓕꓲ ꓧꓪꓹ ꓙꓰ ꓗꓷꓳ꓿ ꓮꓽ ꓠꓲꓹ ꓕꓲ ꓘꓳꓼ ꓠꓬ ꓠꓬꓲꓽ ꓧꓪꓹ ꓙꓰ ꓗꓷꓳ ꓥ꓿ ꓟꓸ ꓢꓴ ꓐꓴ ꓧꓳꓽ ꓢꓴ ꓐꓴ ꓔꓯ ꓞꓳ ꓜꓲꓼ ꓓꓴ ꓗꓪ ꓟꓸ ꓖꓶ ꓟ ꓠꓬꓲꓽ ꓧꓪꓸ ꓙꓰ ꓗꓷꓳ꓿ ꓕꓲ ꓧꓪꓸ ꓡꓰ ꓕꓲ ꓧꓪꓸ ꓠꓬ ꓡ ꓞꓳ ꓤ 70 ꓗꓪ ꓐꓰ 100 ꓛꓲ ꓕꓱ ꓡꓱ ꓜꓲꓼ ꓡ ꓥ ꓥ꓿ ꓮ ꓕꓱ ꓕꓲ ꓧꓪꓸ ꓠꓬ ꓞꓲ ꓠꓲꓹ ꓕꓱ ꓕꓲ ꓘꓳꓼ ꓠꓬ ꓖꓽ ꓟꓶ ꓓꓰ ꓗꓪ ꓓꓳꓸ ꓓꓽ ꓙꓳꓽ ꓗꓪ 50 ꓘꓳꓼ ꓐꓲ ꓡꓰ ꓟ ꓑꓮꓲ ꓬꓰ ꓥ꓿ ꓢꓳ ꓜꓲꓼ ꓓꓴ ꓟꓲ ꓢ ꓠꓬꓲ ꓬꓰ ꓥ ꓖꓳ ꓗꓪ ꓟꓸ ꓖꓶ ꓡꓯ ꓕꓱ ꓡꓱ ꓘꓴ ꓡ ꓫꓵꓽ ꓙꓰ ꓟꓽ ꓪ꓿ ꓮ ꓕꓯ ꓗꓸ ꓠꓯꓸ ꓕꓲ ꓧꓪꓸ ꓟꓶ ꓡꓽ ꓫꓵꓸ ꓓꓰ ꓗꓪ ꓢꓳ ꓜꓲꓼ ꓓꓴ ꓙꓳˍ ꓥ꓿ ꓟꓲꓽ ꓙ ꓟꓲꓽ ꓡꓳꓸ ꓢꓳ ꓜꓲꓼ ꓓꓴ ꓮꓽ ꓡ 150 ꓚꓲꓸ ꓜꓲꓼ ꓡ ꓠ ꓗꓹ ꓥ ꓕꓱ ꓡꓱ ꓐꓯ ꓫꓵꓽ ꓥ꓿ ꓮ ꓐꓯ ꓙꓰ ꓓꓴ ꓓꓵꓽ ꓙ ꓗꓷꓳ꓿ ꓬꓰ ꓧꓶꓸ ꓕꓯ ꓕꓲ ꓧꓪꓸ ꓟ 6 ꓦ ꓕꓯ ꓡꓰ ꓙꓰ ꓟꓽ ꓪ꓿ ꓮꓽ 9 ꓦ ꓟ ꓔꓯ ꓠꓬ ꓙꓰ ꓓꓴ ꓥꓳ ꓕꓱ ꓡꓱ ꓓꓵꓽ ꓙ ꓗꓷꓳ ꓥ꓿ ꓪꓽ ꓟꓲ ꓘꓴ ꓗꓷꓳ ꓥ꓿ ꓥꓪ ꓖꓬ ꓟ ꓥꓪ ꓚꓲ ꓛꓬ ꓐꓱ ꓶˍ ꓟꓲ ꓟꓽ ꓥ꓿ ꓮꓽ ꓧꓳꓽ ꓢꓴ ꓟꓳ ꓢꓴ ꓐꓴ ꓡꓰ ꓟꓸ ꓖꓶ ꓡꓯ ꓕꓱ ꓡꓱ ꓐꓯ ꓕꓯ ꓠꓬ ꓟꓸ ꓖꓶ ꓠꓹ ꓟ ꓓꓵꓽ ꓙ ꓝꓷꓹ ꓢꓲ ꓠꓬꓲ ꓙꓰ ꓫꓵꓽ ꓥꓳ꓿ ꓪꓴ-ꓢ ꓠꓴ ꓠꓲꓹ ꓡꓶꓽ ꓮ ꓡꓲ ꓙꓳˍ ꓟꓲ ꓟꓳꓸ ꓖꓶ ꓡꓯ ꓕꓱ ꓐꓯ ꓢꓲ ꓪꓽ ꓘꓴ ꓗꓷꓳ ꓥ꓿ ꓪꓽ ꓘꓴ ꓗꓷ ꓕꓯ ꓕꓲ ꓦꓬꓼ ꓟꓬ ꓘꓳꓽˍ ꓟ ꓠꓬ ꓡꓯꓼ ꓙꓬ ꓠꓬꓲꓽ ꓟ ꓘꓳꓽˍ ꓥ ꓥ꓿ ꓧꓪꓽ ꓗꓴꓸ ꓙꓲ ꓡꓯꓼ ꓙꓬ ꓕꓱ ꓡꓯꓼ ꓒꓯꓹ ꓔꓲ ꓔꓯꓹ ꓓꓴ ꓥ꓿ ꓠꓬꓲꓽ ꓟ ꓟ ꓕꓲ ꓖ ꓕꓲ ꓥꓳ ꓔ ꓫꓵꓽ ꓕꓲ ꓛꓱꓽ ꓕꓲ ꓟ ꓕꓲ ꓥꓳ ꓔ꓿ ꓬꓲ ꓘꓹ ꓡ ꓖꓶ ꓕꓲ ꓫꓬꓼ ꓬꓲ ꓗꓳ ꓓꓱꓽ ꓖꓶ ꓕꓲ ꓫꓬꓼ ꓮ ꓡꓲ ꓕꓲ ꓟ ꓟꓲ ꓬꓲ ꓘꓴꓽ ꓗꓷ ꓔ ꓫꓵꓽ ꓙꓳ꓿ ꓑ ꓐꓲ ꓠꓬ ꓟꓽ ꓗꓷ ꓦ ꓠꓴ ꓠꓴ ꓗꓷ ꓠ ꓗꓷ ꓔ ꓫꓵꓽ ꓕꓲ ꓟ ꓖꓶ ꓡ ꓡ ꓧꓽ ꓡ ꓕꓲ ꓟ ꓖꓶ ꓡ ꓡ ꓧꓽ ꓡ ꓕꓲ ꓫꓬꓼ ꓕꓲ ꓔ ꓫꓵꓽ ꓕꓲ ꓧꓪꓸ ꓘꓳ꓿ ꓮ ꓕꓯ ꓗꓸ ꓠꓯꓸ ꓕꓲ ꓧꓪꓸ ꓖꓶ ꓪꓽ ꓘꓴ ꓪꓴ-ꓢ ꓠꓴ ꓠꓲꓹ ꓡꓶꓽ ꓮ ꓡꓲ ꓙꓳˍ ꓠꓬꓲ ꓟꓳꓸ ꓖꓶ ꓡꓯ ꓕꓱ ꓡꓱ ꓪꓽ ꓘꓴ ꓕꓯ ꓠꓬ ꓟꓲ ꓫꓵ ꓟ ꓠꓬꓲꓽ ꓟ ꓙꓳ ꓐꓴ ꓪꓴ-ꓢ ꓟꓬꓱꓽ ꓬꓰ ꓢꓴ ꓬꓲ ꓜꓴꓻ ꓠꓬꓲꓽ ꓜꓴ ꓥ꓿ ꓠꓬꓲꓽ ꓜꓴ ꓙꓳˍ ꓢꓲ ꓠꓬꓲ ꓠꓬꓲꓽ ꓜꓴ ꓗꓪ ꓚꓴꓸ ꓕꓲ ꓜꓴ ꓟ ꓧꓹ ꓓꓳ ꓡ ꓫꓵꓽ꓿ ꓧꓹ ꓓꓳ ꓡ ꓢꓲ ꓥ ꓠꓯ ꓥꓪ ꓕꓲ ꓜꓴ ꓮ ꓕꓽ ꓖꓪ ꓬꓲ ꓡꓵ ꓟ ꓬꓲ ꓡꓵ ꓟ ꓕꓲ ꓜꓴ ꓕꓲ ꓙꓳˍ ꓫꓵꓽ꓿ ꓮ ꓕꓯ ꓡꓰ ꓠꓬꓲꓽ ꓜꓴ ꓗ ꓠꓬꓲ ꓟ ꓠꓯꓸꓼ ꓗꓪ ꓖꓪ ꓬꓲ ꓧꓶꓸ ꓕꓯ ꓡꓰ ꓡꓱ ꓬꓰ ꓕꓲ ꓜꓴ ꓟ ꓗꓪ ꓧꓳꓽ ꓢꓴ ꓐꓴ ꓡ ꓝꓲ ꓕꓱ ꓡꓱ ꓐꓯˍ ꓥ꓿ ꓮ ꓟꓸ ꓒꓳ ꓥꓪ ꓠꓴꓽ ꓖꓶ ꓬꓰ ꓟꓽ ꓘꓴ ꓡ ꓪ꓾ ꓟꓳꓽ ꓖꓶ ꓟꓳꓽ ꓡ ꓪ꓾ ꓢꓯꓼ ꓖꓶ ꓐꓽ ꓡ ꓪ꓿ ꓮ ꓟꓶ ꓠꓲ ꓠꓬꓲꓽ ꓜꓴ ꓠꓲꓹ ꓕꓽ ꓬꓰ ꓗꓽ ꓡꓯ꓿ ꓟꓲ ꓫꓵ ꓟ ꓕꓲ ꓟ ꓬꓰ ꓡꓯ꓿ ꓕꓱ ꓐꓯ ꓢꓲ ꓖꓪꓽ ꓙꓱ ꓡ ꓠꓴ꓿ ꓪꓴꓽ ꓟꓬ ꓪꓴꓸ ꓡꓰ ꓘꓳ ꓡ꓿ ꓮ ꓓꓵꓽ ꓙ ꓠꓬꓲ ꓠꓬ ꓮ ꓕꓳ ꓟ ꓮꓽ ꓘꓶꓸ ꓙꓲ ꓣꓱꓽ ꓓꓴ ꓔꓲ ꓠꓽ ꓟꓽ ꓙꓳ ꓠ ꓔ ꓮ ꓕꓳ ꓟ ꓙꓲˍ ꓟ ꓪꓴꓽ ꓟꓬ ꓡꓰ ꓐꓰ ꓗꓹ ꓕꓲ ꓓꓵꓽ ꓙ ꓢꓲ ꓙꓲ ꓗꓷꓳ ꓥ꓿ ꓤ ꓑꓴ ꓔ ꓟꓶ ꓙꓲ ꓠꓽ ꓗꓪ ꓛꓲ ꓥ ꓟꓲ ꓡ ꓞꓳ ꓢ ꓣꓳ ꓑꓵꓽ ꓔ ꓫꓵꓽ ꓙꓳˍ ꓥ꓿ ꓘꓶꓸ ꓕꓯ ꓕꓲ ꓧꓪꓸ ꓙꓰ ꓕꓯ ꓟꓽ ꓟꓳꓼ꓿ ꓙ ꓖꓴ ꓗꓯ ꓗꓪ ꓡ ꓞꓳ ꓢ ꓣꓳ ꓑꓵꓽ ꓔ ꓢꓲ ꓠꓬꓲ ꓫꓵꓻ ꓟꓲ ꓔ ꓫꓵꓽ꓿ ꓮ ꓕꓯ ꓫꓵꓻ ꓟꓲ ꓔ ꓟ ꓗꓪ ꓢꓲꓹ ꓧꓶꓹ ꓕꓲ ꓧꓶꓹ ꓔꓯꓹ ꓢꓲ ꓕꓲ ꓟ ꓟ ꓔꓲ ꓡꓰ ꓕꓲ ꓘꓱꓹ ꓠꓬꓲ ꓫꓵꓽ ꓔꓲ ꓠꓬꓹ ꓥ꓿ ꓪꓴꓸ ꓕꓲ ꓟ ꓟ ꓙꓱꓽ ꓦꓲ ꓠꓽ ꓔꓶꓸ ꓖꓽ ꓟꓶ ꓓꓰ ꓛꓲ ꓕꓽ ꓖꓶ ꓖꓽ ꓟꓶ ꓓꓰ ꓙ ꓖꓴ ꓗꓯ ꓟ ꓗꓪ ꓧꓶ ꓖꓳ ꓟ ꓔꓲ ꓕꓲ ꓟ ꓫꓬꓹ ꓔ ꓪꓴꓽ꓿ ꓡ ꓞꓳ ꓢ ꓣꓳ ꓬꓰ ꓢꓲ ꓠꓲ ꓕꓲ ꓢꓲ ꓗꓸ ꓔꓲ ꓡꓰ ꓘꓱꓹ ꓠꓬꓲ ꓫꓵꓽ꓿ ꓪꓴꓸ ꓡꓰ ꓬꓲ ꓦ ꓕꓲ ꓫꓬꓹ ꓔꓲ ꓮ ꓕꓯ ꓗꓪ ꓟꓸ ꓟꓲ ꓒꓶꓸ ꓓꓴ ꓟꓽ ꓧꓳꓹ ꓫꓵꓽ ꓒꓶꓸ ꓧꓳꓹ ꓫꓵꓽ ꓶꓻ ꓙꓳ ꓐꓴ꓿ ꓕꓲ ꓐꓱ ꓟ ꓠꓲ ꓟꓸ ꓒ ꓐꓴ ꓕꓲ ꓐꓱ ꓟ ꓖꓳ ꓟ ꓟꓳꓻ ꓕꓽ ꓠꓬ ꓪꓽ ꓡꓯꓽ ꓘꓳ ꓟꓸ ꓕꓯ ꓬꓲ ꓕꓲ ꓪꓽ ꓡꓯꓽ ꓘꓳ ꓧꓳꓹ ꓡꓯꓽ ꓘꓳ ꓠꓬ ꓡꓲ ꓘꓱꓽ ꓓꓴ ꓥ ꓐꓯˍ ꓕꓱ ꓡꓱ ꓐꓯˍ ꓙꓳ꓿ ꓮ ꓕꓯ ꓕꓲ ꓐꓱ ꓐꓯ ꓓꓴ ꓟꓽ ꓥ ꓧꓳꓹ ꓡꓯꓽ ꓘꓳ ꓪꓽ ꓡꓯꓽ ꓘꓳ ꓕꓯ ꓞꓳ ꓕꓱ ꓘꓱꓽ ꓡꓱ ꓘꓱꓽ ꓟꓽ ꓓ ꓕꓱ ꓡꓱ ꓐꓯ ꓥ ꓐꓯ ꓫꓵꓽ ꓥ꓿ ꓮ ꓟꓸ ꓟꓲ ꓒꓶꓸ ꓟ ꓬꓲ ꓟꓽ ꓧꓳꓹ ꓡꓯꓽ ꓘꓳ ꓮ ꓡꓲ ꓟꓲ ꓟꓽ ꓡ ꓫꓵꓸ ꓓꓰ ꓗꓪ ꓛꓲ ꓣꓳ ꓥ꓿ ꓟꓽ ꓡ ꓫꓵꓸ ꓓꓰ ꓗꓪ ꓛꓲ ꓕꓯ ꓠꓬ ꓙ ꓖꓴ ꓟ ꓠꓬ ꓑꓰꓹ ꓡ ꓖꓪ ꓘꓳꓽ ꓔ ꓥ ꓥ꓿ ꓟꓽ ꓡ ꓫꓵꓸ ꓓꓰ ꓗꓪ ꓛꓲ ꓖꓳ ꓡꓱ ꓟꓲ ꓮꓽ ꓙꓵ ꓡꓱꓸꓼ ꓟꓳꓻ ꓓꓳ ꓠꓬꓲꓽ ꓛꓲ ꓠꓬꓲꓽ ꓟ ꓖꓰ ꓓꓰ ꓠ ꓠꓬ ꓟꓽ ꓥ ꓐꓷˍ ꓥ꓿ ꓮ ꓔꓯ ꓙ ꓟꓳ ꓢꓲ ꓖꓰ ꓠ ꓗꓹ ꓫꓵ ꓖꓰ ꓓꓰ ꓖꓰ ꓟꓽ ꓓꓰꓽ ꓥ ꓙ ꓖꓴ ꓟ ꓔꓲ ꓬꓰ ꓔ ꓐꓷˍ꓿ ꓮꓽ ꓓꓯꓽ ꓓꓰꓺ ꓓꓶꓽ ꓛꓲ ꓮꓽ ꓓꓯꓽ ꓓꓰꓺ ꓓꓶꓽ ꓛꓲ ꓶ ꓙ ꓖꓴ ꓖꓳ ꓟ ꓗꓪ ꓠꓬ ꓮꓸ ꓠꓬꓲꓽ ꓶꓻ ꓖꓰ ꓔꓬ꓾ ꓮꓽ ꓡꓳꓽ ꓶꓻ ꓖꓰ ꓔꓬ꓾ ꓟꓳꓻ ꓓꓳ ꓶꓻ ꓖꓰ ꓔꓬ꓿ ꓮ ꓕꓯ ꓟꓳꓻ ꓓꓳ ꓫꓵꓸ ꓢꓴ ꓠꓲ ꓟꓳꓻ ꓓꓳ ꓕꓶꓸ ꓕꓶꓸ ꓠꓲ ꓫꓵꓸ ꓟꓽ ꓠ ꓥ꓿ ꓮꓽ ꓜ ꓮꓽ ꓜ ꓮꓸ ꓟꓴꓽ ꓮꓽ ꓡꓳꓽ ꓔꓯ ꓙ ꓟꓳ ꓮꓸ ꓠꓬꓲꓽ ꓔꓯ ꓙ ꓟꓳ ꓢꓲ ꓮꓽ ꓜ ꓜ ꓖꓰ ꓠ ꓗꓹ ꓫꓵꓽ ꓙ ꓖꓴ ꓥ ꓐꓷˍ꓿ ꓢꓳ ꓜꓲꓼ ꓓꓴ ꓖꓳ ꓟ ꓗꓪ ꓠꓬ ꓓꓵꓽ ꓙꓽ ꓔ ꓟ ꓠꓬ 150 ꓡ ꓞꓳ ꓕꓱ ꓡꓱ ꓓꓵꓽ ꓙꓽ ꓔ ꓥ꓿ ꓧꓶꓸ ꓕꓯ ꓥ ꓟꓲ 150 ꓡꓰ ꓡ ꓠꓬꓲ ꓥ ꓟꓲꓽ ꓙꓲ ꓟꓲ ꓡꓳꓸ ꓢꓴ ꓟꓲꓽ ꓙ ꓢꓴ ꓐꓴ ꓡꓯꓼ ꓟꓲ ꓕꓱ ꓕꓲ ꓧꓪ ꓠꓬ 310 ꓞꓳ ꓤ ꓟ 310 ꓡ ꓪꓽ ꓘꓴ ꓦꓲ ꓡꓰ ꓠꓬꓲ ꓟꓽ ꓓꓰ ꓓꓰ ꓗꓪ ꓛꓲ ꓡ ꓬꓲ ꓪꓴꓸ ꓕꓲ ꓠꓬꓲ ꓗꓪ ꓐꓰ ꓡꓳꓹ ꓬꓰ ꓗꓪ ꓛꓲ ꓠꓽ ꓕꓲ ꓠꓬꓲ ꓗꓪ ꓐꓰ ꓠꓽ ꓛꓳꓼ ꓠꓬꓲ ꓗꓪ ꓛꓲ ꓒ ꓐꓲ ꓢꓳ ꓢꓴ ꓠꓬ ꓕꓲ ꓙꓲ ꓡꓰ ꓟꓽ ꓝꓰ ꓖꓳ ꓡꓱ ꓢꓳ ꓡ ꓥ ꓥ ꓔꓯ ꓢꓳ ꓢꓴ ꓟꓲ ꓠꓬꓲꓽ ꓜꓴ ꓢꓳ ꓠ ꓗꓷ ꓬꓳ꓿ ꓟꓲꓽ ꓙ ꓟꓲꓽ ꓡꓳꓸ ꓕꓲ ꓜꓴ ꓪꓽ ꓧꓳꓽ ꓘꓴ ꓢꓴ ꓐꓴˍ ꓐꓰ ꓢ-ꓓꓯ ꓢꓲ ꓗꓳ ꓟꓸ ꓢꓴ ꓐꓴ ꓕꓲ ꓜꓴ ꓕꓱ ꓡꓱ ꓢꓳ ꓢꓳ ꓥ꓿ ꓪꓽ ꓧꓳꓽ ꓘꓴ ꓒ ꓐꓴ ꓓꓵꓽ ꓙˍ ꓕꓯ ꓠꓬ ꓡ ꓜꓽ ꓖꓴ ꓡꓯꓸ ꓜꓽ ꓟꓶ ꓡꓯꓸ ꓐꓴ ꓥ ꓐꓷˍ ꓥꓳ꓿ ꓪꓽ ꓧꓳꓽ ꓘꓴ ꓢꓴ ꓕꓱ ꓡꓱ ꓙꓽ ꓟꓶˍ ꓕꓯ ꓟꓽ ꓥ ꓐꓷ꓿ ꓪꓽ ꓧꓳꓽ ꓘꓴ ꓒ ꓕꓲ ꓜꓴ ꓟ ꓧꓪ ꓟꓲꓽ ꓙ ꓟꓲꓽ ꓡꓳꓸ ꓠꓬꓲ ꓟꓽ ꓞꓲ ꓟꓳꓻ ꓫꓵꓽ ꓞꓳ ꓟꓳꓽ ꓣꓳ ꓙꓳ ꓥ ꓐꓷ ꓥ꓿ ꓬꓲ ꓟꓳꓽ ꓓꓰꓽ ꓔꓲ ꓢꓳ ꓡ ꓥ ꓖꓳ ꓔꓲ ꓕꓲ ꓧꓪ ꓟ ꓠꓬ ꓮꓽ ꓘꓶꓸ ꓗꓹ ꓛꓲ ꓡꓰ ꓪ ꓕꓱ ꓡꓱ ꓐꓯˍ ꓥ꓿ ꓪ ꓠꓴꓽ ꓑ ꓚꓵ ꓕꓲ ꓠꓬꓲ ꓗꓪ ꓠꓬ ꓢꓲꓹ ꓒꓬꓽ ꓜꓻ ꓕꓱ ꓓꓴ ꓢꓲꓹ ꓒꓬꓽ ꓗꓷ ꓔ ꓟ ꓠꓬ ꓕꓲ ꓦꓲ ꓑ ꓐꓲ ꓡꓯꓼ ꓟꓲ ꓛꓳꓼ ꓠꓬꓲ ꓕꓲ ꓠꓬꓲ ꓐꓲ ꓕꓯ ꓖꓳ ꓟ ꓗꓪ ꓚꓰ ꓖꓴ ꓡꓳ꓿ ꓕꓲ ꓠꓬꓲ ꓡꓰ ꓕꓲ ꓠꓬꓲ ꓑꓮꓲ ꓗꓪ ꓜꓻ ꓜꓻ ꓟ ꓡꓰ ꓐꓰ ꓜꓻ ꓥ ꓥ꓿ ꓢꓲ ꓛꓬ ꓕꓱ ꓢꓲ ꓡꓰ ꓜꓻ ꓫꓵꓽ꓿ ꓢꓲ ꓛꓬ ꓕꓱ ꓢꓲ ꓜꓻ ꓮ ꓕꓯ ꓠꓽ ꓢꓳ ꓢꓴ ꓕꓲ ꓣꓳ ꓡꓰ ꓕꓲ ꓣꓳ ꓕꓲ ꓟꓶꓽ ꓕꓲ ꓟꓶꓽ ꓕꓲ ꓗꓷ ꓐꓷ ꓥ ꓥ꓿ ꓪꓽ ꓢꓴ ꓡ ꓢꓴ ꓐꓴ ꓢ ꓢ ꓦ ꓣꓳ ꓟꓽ ꓞꓲ ꓟ ꓕꓲ ꓣꓳ ꓕꓲ ꓟꓶꓽ ꓗꓷ ꓡ ꓕꓽ ꓠꓬ ꓮ ꓡ ꓢ ꓞꓲ ꓢꓯꓹ ꓛꓲ ꓗꓷ ꓡ ꓐꓷ ꓥ ꓥ ꓡꓳ ꓟꓲ ꓒꓴ ꓟ ꓥ꓿ ꓮ ꓕꓯ ꓟꓳ ꓡꓳ ꓕꓲ ꓤ ꓠꓯ ꓠꓯ ꓤ ꓐꓰ ꓟꓶꓽ ꓘꓶꓽ ꓤ ꓠꓬ ꓗꓪ ꓜꓲꓼ ꓡ ꓟ ꓖꓳ ꓟ ꓗꓪ ꓙꓳ ꓤ ꓟꓶ ꓡ ꓫꓵꓸ ꓓꓰ ꓢꓴ ꓐꓴ ꓡꓰ ꓚꓬꓸ ꓖꓶ ꓤ꓿ ꓟꓳ ꓡꓳ ꓕꓲ ꓤ ꓟ ꓠꓬ ꓘꓴ ꓜꓲ ꓞꓳ ꓗꓪ ꓙꓳ ꓟꓯꓻ ꓔꓯꓹ ꓡ ꓥ ꓥ꓿ ꓤ ꓝꓲꓸ ꓛꓲ ꓡ ꓕꓯ ꓤ ꓕꓱ ꓕꓱ ꓢꓲ ꓠꓬꓲ ꓮꓽ ꓙꓵ ꓕꓱ ꓡꓱ ꓟꓯꓻ ꓛꓲ ꓡ ꓦꓬꓲ꓿ ꓘꓴ ꓜꓲ ꓞꓳ ꓣꓳ ꓥꓳ ꓐꓯ ꓠꓬ ꓠꓬꓲ ꓘꓴ ꓜꓲ ꓢ ꓘꓴ ꓜꓲ ꓪꓽ ꓡꓯꓽ ꓧꓪ ꓐꓷ ꓥ꓿ ꓘꓴ ꓜꓲ ꓞꓳ ꓪꓴꓽ ꓢꓲ ꓠꓬ ꓕꓲ ꓘꓴ ꓜꓲ ꓗꓪ ꓙꓳ ꓚꓬꓸ ꓔꓯ ꓡ꓿ ꓮ ꓕꓯ ꓖꓳ ꓟ ꓠꓬ ꓢ ꓦꓬꓻ ꓣꓳ ꓐꓱ ꓶ ꓔꓯ ꓡ꓿ ꓕꓲ ꓤ ꓟ ꓠꓬ ꓡ ꓠꓬꓲ ꓢ ꓢꓯꓹ ꓧꓪ ꓥ ꓙꓳ ꓥ꓿ ꓮ ꓕꓯ ꓑꓰꓸ ꓪ ꓢꓳ ꓡ ꓢꓴ ꓪꓴ ꓔꓲ ꓡ ꓟ ꓒꓴ ꓐꓰ ꓘꓴ ꓜꓲ ꓞꓳ ꓗꓪ ꓙꓳ ꓚꓬꓸ ꓖꓶ ꓤ ꓡ ꓟ ꓙꓲ ꓐꓯ ꓕꓯ ꓠꓬ ꓮ ꓡ 50 ꓢꓯꓹ ꓟꓽ ꓞꓲ ꓤ ꓫꓬꓹ ꓥ꓿ ꓢꓳ ꓜꓲ ꓓꓴ ꓖꓳ ꓟ ꓗꓪ ꓜꓽ ꓠꓬꓲ ꓓꓳ ꓠꓬꓲ ꓬꓰ ꓗꓷ ꓟ ꓘꓴ ꓜꓲ ꓞꓳ ꓐꓴ ꓟꓲ ꓠꓲꓹ ꓡꓳ ꓡꓳ ꓕꓱ ꓡꓱ ꓡ ꓥ꓿ 44 ꓘꓴ ꓜꓲ ꓞꓳ ꓗꓪ ꓙꓳ ꓜꓲ ꓛꓲ ꓡ ꓟ ꓮ ꓪ ꓓꓽ ꓟꓵ ꓙꓳ ꓡ ꓙꓳ꓿ ꓮ ꓗꓪ ꓥ ꓡꓰ ꓟꓽ ꓢꓷ ꓥ꓿ ꓐꓹ ꓕꓲ ꓗꓪ ꓙꓳ ꓧꓶ ꓡ ꓙꓳ꓿ ꓮ ꓕꓯ ꓪꓽ ꓐꓯ ꓖꓳ ꓟ ꓠꓬ ꓘꓶꓸ ꓶ ꓥ ꓕꓱ ꓡꓱ ꓐꓯˍ ꓥ꓿ ꓮ ꓕꓯ ꓙꓲ ꓜꓲ ꓡ ꓢꓴ ꓠꓬ ꓢ ꓦ ꓖꓼ ꓡꓰ ꓖꓼ ꓙꓲ ꓕꓱ ꓟ ꓠꓬ ꓛꓳꓼ ꓠꓬꓲ ꓮꓽ ꓙꓵ ꓡꓱꓸꓼ ꓕꓱ ꓡꓱ ꓜꓲꓼ ꓢꓲ ꓠꓬꓲ ꓢꓳ ꓡꓳ ꓥ꓿ ꓮꓽ ꓙꓵ ꓢꓲ ꓗꓹ ꓛꓲ ꓛꓲ ꓕꓱ ꓡꓱ ꓢꓳ꓿ ꓢꓳ ꓜꓲ ꓓꓴ ꓗꓹ ꓛꓲ ꓛꓲ ꓕꓱ ꓢꓳ ꓡꓳ ꓬꓳ꓿ ꓟꓽ ꓡ ꓫꓵꓸ ꓓꓰ ꓠꓯ ꓬꓰ ꓗꓪ ꓥ ꓟꓲ ꓗꓳ ꓓꓱ ꓢ ꓧꓪ ꓡꓰ ꓧꓪ ꓪ ꓞꓲ ꓡꓰꓳ꓿ ꓬꓲ ꓐꓴ ꓛꓲ ꓕꓯ ꓠꓬ ꓮꓸ ꓙꓬ ꓠꓲꓹ ꓛꓲ ꓛꓲ ꓕꓲ ꓗꓹ ꓥ꓿ ꓕꓲ ꓠꓬꓲ ꓡꓰ ꓕꓲ ꓠꓬꓲ ꓟꓶ ꓦ ꓦ꓾ ꓕꓲ ꓠꓬꓲ ꓡꓰ ꓕꓲ ꓠꓬꓲ ꓟꓶ ꓦ ꓦ꓿ ꓬꓲ ꓟꓶ ꓠꓬꓲ ꓢ ꓠꓬꓲ ꓟ ꓠꓬ ꓗꓳ ꓓꓱ ꓞꓲ ꓟꓽ ꓠꓳ꓿ ꓠꓯ ꓬꓲ ꓖꓳ ꓟ ꓚꓲ ꓠꓶ ꓡꓰ ꓖꓳ꓿ ꓖꓳ ꓡꓱ ꓢꓲ ꓬꓲ ꓟꓶ ꓠꓬꓲ ꓢ ꓠꓬꓲ ꓟ ꓠꓬ ꓟꓽ ꓪ ꓞꓲ ꓡꓰ꓿ ꓢꓳ ꓦꓬꓼ ꓟꓲ ꓠꓬꓲꓽ ꓦꓲ ꓗꓪ ꓙꓰ ꓪ ꓡꓰꓳ꓿ ꓮ ꓘꓴ ꓜꓲ ꓞꓳ ꓢ ꓟ ꓡꓲ ꓟ ꓗꓪ ꓙꓰ ꓟꓸ ꓟꓬꓽ ꓟꓲ ꓡꓲ ꓟꓽ ꓗꓪ ꓚ ꓪ ꓡꓰꓳ꓿ ꓟꓽ ꓡ ꓫꓵꓸ ꓓꓰ ꓗꓪ ꓟꓲ ꓘꓴ ꓜꓲ ꓢꓳ ꓦꓲ ꓕꓲ ꓦꓲ ꓙꓳ꓿ ꓖꓳ ꓟ ꓗꓪ ꓙꓰ ꓗꓷ ꓕꓯ ꓢꓳ ꓤ ꓡ 50 ꓣꓳ ꓛꓲ ꓙꓳ ꓐꓷ꓿ ꓦ ꓐ ꓕꓲ ꓟ ꓗꓪ ꓛꓳꓼ ꓔꓴ ꓛꓳꓼ ꓔꓴ ꓗꓷ ꓥ ꓓꓳ ꓥ꓿ ꓢꓳ ꓤ ꓐꓴ ꓖꓳ ꓡꓱ ꓗꓷ ꓢꓲ ꓜꓽ ꓚꓬꓸ ꓤ ꓙꓳ꓿ ꓜꓽ ꓚꓬꓸ ꓟ ꓗꓷ ꓜꓽ ꓚꓬꓸ ꓖꓴ ꓢ ꓔꓶꓸ ꓙꓳ ꓐꓷ꓿ ꓢꓳ ꓦꓲ ꓕꓲ ꓟ ꓗꓪ ꓜꓽ ꓟꓶ ꓤ ꓠꓬ ꓜꓽ ꓟꓶ ꓤ ꓚꓬꓸ ꓤ ꓙꓳ꓿ ꓞꓳ ꓑꓸ ꓤ ꓐꓴ ꓠꓬ ꓞꓳ ꓑꓸ ꓤ ꓐꓴ ꓚꓬꓸ ꓤ ꓙꓳ꓿ ꓟꓸ ꓒ ꓐꓴ ꓠꓬ ꓟꓸ ꓒ ꓐꓴ ꓚꓬꓸ ꓤ ꓙꓳ꓿ ꓮ ꓕꓽ ꓮ ꓡ ꓕꓲ ꓕꓲ ꓙꓳ ꓟ ꓓꓯ ꓥꓪ ꓐꓯ ꓙꓳ꓿ ꓮ ꓓꓯ ꓓꓰ ꓙꓰ ꓗꓷ ꓮ ꓓꓯ ꓓꓰ ꓗꓷ ꓕꓲ ꓙꓳ ꓙꓳ ꓐꓴ꓿ ꓖꓳ ꓟ ꓠꓬ ꓢ ꓦ ꓙꓳ ꓥ ꓙꓳ꓿ ꓢ ꓦ ꓙꓳ ꓖꓳ ꓟ ꓗꓪ ꓠꓬ ꓢꓳ ꓢꓴ 110 ꓣꓳ ꓕꓱ ꓡꓱ ꓙꓳ ꓐꓷ꓿ 110 ꓣꓳ ꓙꓳ ꓕꓯ ꓖꓳ ꓗꓪ ꓧꓶ ꓜ ꓚ ꓜꓴ ꓢ ꓜꓴ ꓔꓲ ꓙꓳ ꓐꓷ꓿ ꓟꓸ ꓒ ꓐꓴ ꓕꓲ ꓜꓴ꓾ ꓜꓽ ꓟꓶ ꓜꓽ ꓐꓴ ꓕꓲ ꓜꓴ꓾ ꓞꓳ ꓑ ꓜꓽ ꓐꓴ ꓕꓲ ꓜꓴ꓾ ꓕꓱ ꓡꓱ ꓚ ꓙꓳ ꓫꓵꓽ ꓥ ꓐꓷ꓿ ꓢ ꓜꓴ ꓢ ꓜꓴ꓿ ꓮꓽ ꓟ ꓜꓻ ꓮꓽ ꓟ ꓔꓯꓹ ꓡ ꓢꓲ ꓚ ꓙꓳ ꓫꓵꓽ꓾ ꓮꓽ ꓟ ꓒꓴ ꓮꓽ ꓟ ꓔꓯꓹ ꓡ ꓚ ꓙꓳ꓿ ꓜꓽ ꓓꓴ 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 ꓖꓳ ꓡꓱ ꓠꓬ ꓠꓽ ꓛꓳꓽ ꓠꓬꓲ ꓛꓳꓽ ꓠꓬꓲ ꓦꓲ ꓘꓴꓷꓼ ꓙꓰ ꓪ ꓙꓳ꓿ ꓳ ꓒꓬꓽ ꓧꓪ ꓬꓰ ꓜꓽ ꓓꓴ ꓧꓪ ꓬꓰ ꓔꓯꓹ ꓡ ꓠꓽ ꓕꓲ ꓠꓬꓲ ꓠꓽ ꓥꓪꓽ ꓠꓬꓲ ꓗꓪ ꓠꓬ ꓮꓽ ꓟ ꓜꓴ ꓮꓽ ꓟ ꓚ ꓙꓳ꓿ ꓕꓱ ꓡꓱ ꓢꓲ ꓠꓬꓲ ꓟꓸ ꓟꓲ ꓢꓳ ꓔꓬ ꓟꓶ ꓥ ꓥ꓿ ꓟꓸ ꓟꓲ ꓢꓳ ꓢꓴ ꓐꓴ ꓕꓱ ꓡꓱ ꓬꓰ ꓔꓬ꓿ ꓛꓳꓽ ꓠꓬꓲ ꓢꓴ ꓠꓽ ꓡꓰ ꓕꓯ ꓠꓬ ꓠꓽ ꓑꓯꓹ ꓗꓪ ꓠꓬ ꓡꓯꓼ ꓒꓯꓹ ꓧꓪꓸ ꓧꓪ ꓕꓱ ꓡꓱ ꓐꓯˍ ꓟ ꓬꓰ ꓡ ꓥ꓿ ꓮ ꓕꓯ ꓛꓳꓽ ꓢ ꓦ ꓟꓽ ꓞꓲ ꓣꓳ ꓔꓯ ꓗꓹ ꓘꓶꓽ ꓓꓳꓽ ꓗꓪ ꓕꓯ ꓢꓲ ꓡꓯꓼ ꓒꓯꓹ ꓧꓪꓸ ꓧꓪ ꓐꓯˍ ꓟ ꓠꓬ ꓐꓯ ꓠꓬ ꓐꓯ ꓘꓶꓽ ꓫꓵꓽ ꓪꓴꓸ ꓕꓯ ꓠꓬ ꓦꓲ ꓞꓲ ꓣꓳ ꓖꓳ ꓑꓳꓸ ꓖꓬ ꓕꓯ ꓠꓬ ꓡꓯ ꓐꓲ ꓟ ꓛꓱꓽ ꓡꓰ ꓖꓳ ꓡꓯꓼ ꓒꓯꓹ ꓟ ꓠꓬ ꓐꓯ ꓘꓶꓽ ꓢꓲ ꓪ ꓢꓯꓼ ꓟ ꓟꓽ ꓓꓳ ꓡꓳ꓿ ꓧꓪꓸ ꓧꓪ ꓐꓯ ꓓꓴ ꓟꓽ ꓓꓳ ꓡꓳ꓿ ꓖꓳ ꓡꓱ ꓛꓲ ꓡ ꓢꓴ ꓟ ꓕꓱ ꓡꓱ ꓟꓬꓽ ꓔꓬ ꓥ ꓥ꓿ ꓕꓯ ꓠꓽ ꓛꓳꓼ ꓠꓬꓲ ꓕꓲ ꓠꓬꓲ ꓟ ꓠꓬ ꓗꓹ ꓚꓳ ꓣꓳ ꓥ꓿ ꓬꓲ ꓐꓴ ꓠꓽ ꓛꓳꓼ ꓠꓬꓲ ꓕꓲ ꓠꓬꓲ ꓟ ꓟꓶ ꓡꓲ ꓕꓲ ꓗꓳ ꓐꓽ ꓗꓪ ꓛꓲ ꓕꓯ ꓠꓬ ꓬꓲ ꓪꓽ ꓚ ꓔꓬ ꓟ ꓪꓽ ꓗꓴ ꓦꓲ ꓑ ꓔꓲ ꓗꓪ ꓠꓲꓽ ꓤ ꓦꓲ ꓛꓬ ꓔ ꓥ ꓕꓲ ꓐꓯ ꓕꓲ ꓟ ꓚ ꓔꓬ ꓥ꓿ ꓖꓳ ꓟ ꓗꓪ ꓖꓰ ꓕꓯ ꓠꓬ ꓖꓳ ꓗꓪ ꓖꓰ ꓛꓲ ꓣꓳ꓿ ꓕꓲ ꓕꓲ ꓛꓳ ꓠꓬ ꓪꓽ ꓘꓴ ꓦꓲ꓾ ꓕꓲ ꓕꓲ ꓛꓳ ꓠꓬ ꓠꓲꓽ ꓤ ꓦꓲ ꓕꓱ ꓡꓱ ꓬꓰ ꓔ ꓐꓷˍ꓿ ꓮ ꓕꓯ ꓠꓲꓽ ꓤ ꓦꓲ ꓬꓰ ꓔ ꓕꓲ ꓛꓲ ꓗꓪ ꓠꓬ ꓦ ꓡꓱ ꓢꓴ ꓔꓲ ꓕꓲ ꓜꓴ ꓟ ꓑꓮꓲ ꓬꓰ ꓥꓳ ꓐꓯ ꓠꓬ ꓗꓪ ꓠꓲꓽ ꓤ ꓦꓲ ꓥꓳ ꓑꓮꓲ ꓬꓰ ꓡ ꓣꓳ꓿ ꓕꓲ ꓗꓪ ꓚꓳ ꓦ ꓡꓱ ꓟꓴꓽ ꓖꓪ ꓒꓴ ꓠꓬ ꓖꓳ ꓗꓪ ꓚꓳ ꓠꓲꓽ ꓟꓴꓽ ꓖꓪ ꓟ ꓒꓴ ꓡ ꓣꓳ꓿ ꓕꓲ ꓗꓪ ꓓꓶꓽ ꓕꓲ ꓗꓪ ꓓꓶꓽ ꓕꓲ ꓗꓪ ꓓꓶꓽ ꓕꓲ ꓗꓪ ꓓꓶꓽ ꓔꓲ ꓔ ꓣꓳ꓿ ꓕꓲ ꓚ ꓟꓸ ꓖꓶ ꓡ ꓥ꓿ ꓠꓲꓽ ꓑꓯꓽ ꓢꓲ ꓪꓴ-ꓢ ꓑꓯꓽ ꓟ ꓕꓲ ꓡꓰ ꓕꓲ ꓡꓰ ꓑꓯꓽ ꓔꓬ ꓣꓳ ꓗꓪ꓿ ꓮ ꓗꓪ ꓐꓯ ꓠꓲꓽ ꓤ ꓦꓲ ꓖꓳ ꓟ ꓫꓬꓹ ꓕꓽ ꓠꓬ ꓠꓲꓽ ꓕꓱ ꓟ ꓓꓯ ꓡ ꓟꓽ ꓫꓳ ꓕꓱ ꓡꓱ ꓐꓯˍ ꓥ꓿ ꓪꓽ ꓜꓴꓽ ꓛꓲ ꓔꓬ ꓕꓲ ꓔꓲ ꓗꓴꓹ ꓔꓬ ꓖꓴˍ ꓣꓳ ꓥ꓿ ꓠꓲꓽ ꓔꓯ ꓮ ꓡꓲ ꓘꓴ ꓘꓴ ꓟꓽ ꓓꓵꓽ ꓡ ꓐꓯ ꓦꓬꓲ꓿ ꓖꓳ ꓡꓱ ꓧꓶ ꓡꓽ ꓞꓳ ꓕꓲ ꓜꓴ ꓟ ꓓꓵꓽ ꓡ ꓢꓲ ꓑꓮꓲ ꓬꓰ ꓔꓬ ꓐꓷ ꓥ ꓥ꓿ ꓬꓲ ꓠꓲꓽ ꓠꓬ ꓗꓪ ꓟꓽ ꓡ ꓧꓶ ꓡꓽ ꓞꓳ ꓡ ꓟ ꓕꓲ ꓐꓴ ꓟ ꓡ ꓢꓲ ꓟꓲ ꓑꓮꓲ ꓬꓰ ꓔꓬ ꓐꓷˍ꓿ ꓮ ꓕꓯ ꓖꓳ ꓟ ꓗꓳꓸ ꓙꓰ ꓠꓬ ꓟꓴꓽ ꓚ ꓐꓳ ꓗꓪ ꓐꓶꓼ ꓡ ꓐꓯˍ ꓥ ꓣꓳ ꓠꓬ ꓡꓴꓽ ꓩꓴ ꓓꓽ ꓟ ꓟꓶꓽ ꓛꓲ ꓟꓸ ꓡꓰ ꓙꓱꓽ ꓖꓶ ꓢꓲ ꓠꓬꓲ ꓮꓸ ꓛꓲ ꓑꓲꓸ ꓡꓰ ꓐꓯˍ ꓟ ꓗꓪ ꓧꓶ ꓙꓰ ꓔꓱꓹ ꓠꓬꓲ ꓗꓷꓳ꓿ ꓔꓱꓹ ꓠꓬꓲ ꓕꓯ ꓖꓳ ꓟ ꓔꓯ ꓟꓽ ꓫꓱꓸ꓿ ꓮ ꓟꓶ ꓠꓬ ꓬꓲ ꓕꓯꓽ ꓢꓴ ꓗꓪ ꓫꓵꓻ ꓟꓲ ꓔ ꓫꓵꓽ ꓗꓷ ꓙꓳ꓿ ꓮ ꓕꓯ ꓬꓲ ꓓꓵ ꓖꓶ ꓬꓲ ꓓꓵ ꓖꓶ ꓕꓲ ꓟ ꓫꓬꓹ ꓗꓷ ꓔ꓿ ꓖꓳ ꓟ ꓪꓴꓸ ꓓꓵ ꓗꓪ ꓠꓬ ꓠꓲꓽ ꓤ ꓦꓲ ꓖꓶ ꓕꓲ ꓟ ꓫꓬꓹ ꓔ꓿ ꓖꓳ ꓡꓱ ꓠꓬꓲ ꓧꓶꓸ ꓕꓯ ꓟ ꓔꓯ ꓟꓽ ꓫꓱꓸ ꓡꓳꓸ ꓟꓽ ꓐꓲ ꓐꓲ ꓕꓱ ꓡꓱ ꓗꓹ ꓥ ꓙꓳ꓿ ꓮ ꓟꓶ ꓕꓲ ꓟ ꓙꓳˍ ꓣꓳ ꓖꓳ ꓟ ꓠꓬ ꓟꓽ ꓐꓯ ꓟꓸ ꓖꓶ ꓕꓲ ꓐꓯˍ ꓥ꓿ ꓢꓴ ꓢꓷꓸ ꓡꓰ ꓠꓬ ꓮ ꓟꓶ ꓘꓶꓻ ꓕꓲ ꓟ ꓡꓰ ꓫꓬꓹ ꓡ ꓥ ꓕꓱ ꓐꓯ ꓔꓬ ꓥ꓿ ꓮ ꓕꓯ ꓟꓶ ꓢꓳ ꓜꓲꓼ ꓓꓴ ꓔꓯ ꓟꓳꓸ ꓐꓯ ꓕꓯ ꓠꓬ ꓢꓳ ꓜꓲꓼ ꓓꓴ ꓒꓴˍ ꓟ ꓕꓱ ꓟ ꓠꓬ ꓮꓽ ꓘꓶꓸ ꓒꓴ ꓖꓶ ꓡꓯ ꓕꓱ ꓡꓱ ꓐꓯˍ ꓥ ꓥ꓿ ꓮ ꓕꓯ ꓟꓲꓽ ꓙ ꓟꓲꓽ ꓡꓳꓸ ꓢꓴ ꓐꓴ ꓟꓲꓽ ꓙ ꓟꓲꓽ ꓡꓳꓸ ꓣꓱꓽ ꓔꓬ ꓟꓲ ꓟꓸ ꓟꓲ ꓟꓽ ꓢꓷꓸ ꓢꓷꓸ ꓣꓱꓽ ꓔꓬ ꓣꓳ꓿ ꓖꓳ ꓟ ꓑꓶꓸ ꓓꓴ ꓟꓸ ꓟꓲ ꓟꓽ ꓠꓽ ꓠ ꓟꓸ ꓖꓶ ꓡꓯ꓿ ꓖꓳ ꓡꓱ ꓠꓬ ꓟꓸ ꓟꓲ ꓢꓷꓸ ꓡꓰ ꓕꓯ ꓠꓬ ꓪꓴ-ꓢ ꓟꓬꓽ ꓟꓲ ꓪꓴꓽ ꓡ ꓥꓳ ꓕꓱ ꓡꓱ ꓐꓯˍ ꓥ꓿ ꓢꓴ ꓪꓽ ꓠꓬꓹ ꓕꓯ ꓪꓴ-ꓢ ꓐꓯ ꓘꓶꓽ ꓟꓽ ꓠꓽ ꓠ ꓕꓱ ꓡꓱ ꓟꓸ ꓖꓶ ꓐꓷˍ ꓠꓬ ꓡꓽ ꓞꓳˍ ꓟꓲ ꓠꓲꓹ ꓟ ꓡꓶꓸ ꓡ ꓢꓲ ꓠꓬꓲ ꓘꓴ ꓜꓲ ꓞꓳˍ ꓟꓲ ꓕꓲ ꓠꓲꓹ ꓔꓯ ꓪꓽ ꓒꓬꓱꓼ ꓡ ꓠꓹ ꓟ ꓬꓲ ꓚꓱꓹ ꓠꓬ ꓕꓱ ꓡꓱ ꓡꓳꓸ ꓟꓳˍ ꓥ ꓥ꓿ ꓕꓲ ꓗꓹ ꓕꓲ ꓘꓴ ꓜꓲ ꓗꓪ ꓠꓬ ꓔ ꓑꓳꓸ ꓑꓸ ꓢꓲ ꓬꓰ ꓕꓲ ꓛꓲ ꓗꓪ ꓬꓲꓼ ꓡ ꓔꓬ ꓫꓵꓽ ꓖꓶˍ ꓟꓯꓹ ꓙꓳˍ ꓣꓳ꓿ ꓕꓲ ꓗꓹ ꓕꓲ ꓘꓹ ꓗꓪ ꓠꓬ ꓕꓲ ꓐꓶꓽ ꓛꓲ ꓟ ꓬꓲꓼ ꓡ ꓠꓲꓹ ꓫꓵˍ ꓟꓲ ꓑꓸ ꓢꓲ ꓬꓰ ꓕꓲ ꓛꓲ ꓗꓪ ꓙꓳ ꓐꓯ ꓖꓶˍ ꓟ ꓠꓬ ꓠꓴ ꓪꓽ ꓖꓳ ꓗꓪ ꓔꓬ ꓢꓲ ꓪꓽ ꓘꓴ ꓕꓽ ꓧꓹ ꓡꓯꓽ ꓘꓳ ꓕꓲ ꓠꓲꓹ ꓕꓲ ꓪꓽ ꓬꓲ ꓕꓱ ꓡꓱ ꓐꓯ ꓖꓶ ꓔ ꓫꓵꓽ ꓖꓶ ꓙꓳˍ ꓣꓳ꓿ ꓖꓳ ꓡꓱ ꓠꓬꓲ ꓣꓳꓽ ꓟꓲ ꓡꓯꓼ ꓫꓵ ꓪꓽ ꓘꓴ ꓟꓸ ꓟꓲꓽ ꓟꓲ ꓡꓯꓼ ꓫꓵ ꓟꓸ ꓖꓶ ꓕꓱ ꓡꓱ ꓬꓰ ꓠꓬ ꓘꓴ ꓜꓲ ꓞꓳ ꓠꓬ ꓧꓶꓸ ꓕꓯ ꓟ ꓡꓰ ꓐꓰ ꓕꓲ ꓠꓲꓹ ꓔꓯ ꓪꓽ ꓒꓬꓱꓼ ꓡ ꓠꓹ ꓟ ꓬꓲ ꓚꓱꓹ ꓠꓬ ꓕꓱ ꓡꓱ ꓙꓳˍ ꓥ ꓥ꓿ ꓮ ꓟꓶ ꓬꓲ ꓐꓬꓱꓽ ꓟ ꓔꓲ ꓡ ꓥ ꓕꓱ ꓟ ꓠꓲ ꓟꓴꓽ ꓡ ꓫꓵꓸ ꓓꓰ ꓗꓪ ꓟ ꓪꓽ ꓘꓴ ꓦꓲ ꓥ ꓬꓲ ꓡꓱ ꓟ ꓮ ꓟꓶ ꓠꓬ ꓠꓬꓹ ꓔ ꓖꓴ ꓗꓷ ꓡꓰꓳ ꓙꓳ ꓥ꓿ ꓬꓲ ꓘꓴꓽ ꓗꓪ ꓤ ꓠꓱ ꓤ ꓐꓴ ꓙꓰ ꓠꓬꓹ ꓑꓶꓹ ꓠꓲ ꓕꓱ ꓡꓱ ꓙꓳ ꓥ꓿ ꓐꓱ ꓕꓴ ꓔ ꓟ ꓙꓲꓽ ꓧꓽ ꓡꓰ ꓖꓴ ꓮ ꓟꓶ ꓕꓱ ꓟ ꓠꓲ ꓪꓽ ꓘꓴ ꓦꓲ ꓫꓵꓼ ꓟꓶꓽ ꓡ ꓫꓵꓸ ꓓꓰ ꓗꓪ ꓫꓬꓹ ꓖꓶ ꓓꓴ ꓕꓱ ꓡꓱ ꓐꓯ ꓔ ꓫꓵꓽ ꓥ ꓐꓴ꓿ ꓖꓳ ꓡꓱ ꓟꓲ ꓟꓶꓽ ꓡ ꓫꓵꓸ ꓓꓰ ꓗꓪ ꓪꓽ ꓘꓴ ꓦꓲ ꓖꓳ ꓟ ꓠꓽ ꓠꓲ ꓕꓶꓻ ꓕꓶꓻ ꓟꓽ ꓫꓬꓹ ꓔ ꓥ ꓔꓳ ꓪ ꓚꓴ ꓒꓬꓽ ꓓꓰꓽ ꓔꓲ ꓕꓯ ꓕꓽ ꓡꓳꓸ ꓫꓵꓽ꓿ ꓖꓳ ꓡꓱ ꓕꓱ ꓟ ꓠꓬ ꓬꓹ ꓬꓲ ꓐꓱ ꓶ ꓡꓰ ꓥ꓾ ꓒꓳ-ꓟꓷ-ꓠꓯ ꓐꓱ ꓶ ꓟꓽ ꓥ꓿ ꓕꓱ ꓡꓱ ꓐꓯ ꓖꓶ ꓢꓴ ꓙꓳ ꓟ ꓑꓶꓸ ꓓꓴ ꓬꓲ ꓚꓳ ꓓꓰ ꓕꓲ ꓛꓲ ꓗꓪ ꓕꓱ ꓟ ꓫꓬꓹ ꓐꓴ ꓥ꓿ ꓕꓲ ꓟꓶꓽ ꓕꓲ ꓟꓶꓽ ꓢꓯꓹ ꓢꓴ ꓪꓽ ꓢꓲ ꓫꓬꓹ ꓔ ꓙꓳ ꓥ꓿ ꓳ ꓔꓯ ꓤ ꓐꓯˍ ꓟ ꓞꓳ ꓐꓳ ꓒ ꓬꓲ ꓢꓲ ꓟ ꓡꓰ ꓢꓲ ꓟ ꓣꓳ ꓔ ꓟ ꓖꓳ ꓟ ꓡꓰ ꓫꓬꓹ ꓖꓶˍ ꓙꓳ꓿ ꓮꓽ ꓙꓵ ꓫꓬꓹ ꓓꓳ ꓡꓰ ꓕꓯ ꓠꓬ ꓟꓶ ꓢꓯꓼ ꓮꓽ ꓙꓵ ꓙꓳ꓾ ꓠꓬꓹ ꓖꓴ ꓮꓽ ꓙꓵ ꓙꓳ꓾ ꓮꓸ ꓔꓳꓸ ꓮꓽ ꓙꓵ ꓙꓳ ꓡꓰ ꓕꓯ ꓠꓬ ꓕꓲ ꓟꓶꓽ ꓢꓯꓹ ꓕꓱ ꓡꓰ ꓢꓪꓸ ꓔ ꓙꓳ ꓥ꓿ ꓟꓽ ꓫꓬꓹ ꓓꓳ ꓢꓰꓽ ꓥ꓿ ꓮ ꓔꓯ ꓟ ꓠꓬ ꓟꓸ ꓒ ꓣꓳ ꓫꓴꓸ ꓦꓲ ꓥ꓿ ꓔꓯ ꓟꓯꓸ ꓡ ꓥꓲ ꓬꓲ ꓐꓹ ꓐ ꓦꓲ ꓪ꓿ ꓟꓸ ꓒ ꓣꓳ ꓫꓴꓸ ꓦꓲ ꓪ ꓟꓶ ꓬꓲ ꓙꓲꓽ ꓘꓪ ꓡꓯꓸ ꓖꓰ ꓟꓽ ꓑꓶꓸ ꓙꓳ꓿ ꓮꓸ ꓠꓬꓲꓽ ꓔꓬ ꓖꓴ꓾ ꓮꓸ ꓠꓬꓲꓽ ꓘꓰꓽ ꓖꓳ ꓖꓴ꓿ ꓮ ꓕꓯ ꓟꓬꓽ ꓠꓬꓲ ꓠꓯꓹ ꓕꓱ ꓗꓪ ꓠꓲ ꓬꓰ ꓒꓲꓸ ꓛꓲ ꓢꓴ ꓕꓱ ꓠꓯ ꓞꓲꓼ ꓗꓸ ꓢꓴ ꓬꓲ ꓪꓽ ꓔꓬ ꓔꓶꓸ ꓙꓳ꓿ ꓕꓱ ꓡꓱ ꓗꓷ ꓡꓰ ꓙꓳ꓿ ꓟꓸ ꓒ ꓪꓴꓻ ꓔꓬ ꓖꓴ ꓠꓬ ꓮ ꓟ ꓟꓸ ꓟꓲ ꓢꓳ ꓡ ꓢꓴ ꓥ ꓟꓽ ꓡ ꓫꓵꓸ ꓓꓰ ꓗꓪ ꓢꓳ ꓜꓲꓼ ꓓꓴ ꓢꓳ ꓡ ꓢꓴ ꓪꓽ ꓪꓽ ꓗꓳ ꓦꓲ ꓠꓬ ꓪꓽ ꓚꓴ ꓒꓬꓽ ꓓꓰꓽ ꓕꓯ ꓕꓽ ꓔ ꓥ ꓥ꓿ ꓮ ꓕꓱ ꓟ ꓠꓬꓲ ꓜꓴ ꓕꓲ ꓜꓴ ꓟ ꓪꓽ ꓧꓳꓽ ꓒ ꓐꓴ ꓢ-ꓓꓯ ꓢꓲ ꓗꓳ ꓟ ꓢꓴ ꓐꓴ ꓮ ꓕꓱ ꓟ ꓠꓬꓲ ꓬꓲ ꓐꓴ ꓕꓲ ꓜꓴ ꓗꓪ ꓟ ꓥ ꓪꓽ ꓘꓴ ꓜꓲꓼ ꓓꓴ ꓗꓪ ꓟꓲ ꓕꓱ ꓡꓱ ꓗꓹ ꓥꓳ꓾ ꓢꓳ ꓜꓲꓼ ꓓꓴ ꓢꓴ ꓟꓲ ꓕꓱ ꓡꓱ ꓥꓳ꓾ ꓢ ꓦ ꓟꓽ ꓞꓲ ꓜꓲꓼ ꓔꓬ ꓥ ꓥ꓿ ꓮ ꓕꓱ ꓟ ꓖꓶ ꓥꓳ ꓪꓽ ꓘꓴ ꓜꓲꓼ ꓓꓴ ꓗꓪ ꓓꓱꓽ ꓔ ꓟ ꓥꓳ꓿ ꓜꓽ ꓜꓽ ꓕꓯ ꓠꓬ ꓑꓮꓲ ꓜꓽ ꓜꓽ ꓪ ꓡꓰ ꓬꓰ ꓥ ꓥ ꓕꓯ ꓜꓽ ꓕꓱ ꓜꓽ ꓥ ꓕꓯ ꓜꓽ ꓡꓰ ꓕꓲ ꓜꓽ ꓛꓳꓽ ꓠꓬꓲ ꓮꓽ ꓙꓵ ꓡꓱꓸ ꓜꓽ ꓕꓱ ꓕꓲ ꓡꓰ ꓜꓽ ꓥ ꓥ꓿ ꓕꓱ ꓟ ꓠꓬ ꓢꓳ ꓡ ꓢꓴ ꓐꓴ ꓬꓲ ꓐꓬꓱꓽ ꓓꓰꓽ ꓟꓽ ꓓꓰ ꓥ ꓕꓲ ꓛꓱꓽ ꓗꓷ ꓮꓽ ꓟꓬꓹ ꓙꓳ ꓢꓰꓽ꓾ ꓗꓳꓸ ꓛꓱꓽ ꓗꓷ ꓮꓽ ꓟꓬꓹ ꓙꓳ ꓢꓰꓽ ꓥ ꓥ꓿ ꓮ ꓕꓱ ꓟ ꓠꓽ ꓠꓲ ꓟꓽ ꓡ ꓫꓵꓸ ꓓꓰ ꓗꓪ ꓪꓽ ꓘꓴ ꓢꓴ ꓠꓽ ꓢ ꓠꓬꓲ ꓪꓽ ꓘꓴ ꓜꓲꓼ ꓓꓴ ꓗꓪ ꓟ ꓠꓲ ꓬꓲ ꓚꓳ ꓓꓰ ꓪꓽ ꓘꓴ ꓜꓲꓼ ꓦꓲ ꓬꓲ ꓚꓳ ꓓꓰ ꓗꓪ ꓠꓬ ꓮꓸ ꓔꓳꓸ ꓙꓽ ꓙꓳ ꓐꓷ ꓥ ꓥ꓿ ꓟꓽ ꓡ ꓫꓵꓸ ꓓꓰ ꓗꓪ ꓠꓬ ꓟꓽ ꓙꓳ꓿ ꓪꓴꓸ ꓡꓰ ꓟꓲ ꓟꓽ ꓡ ꓫꓵꓸ ꓓꓰ ꓗꓪ ꓟꓶ ꓠꓬ ꓮꓸ ꓔꓳꓸ ꓜꓲ ꓘꓴ ꓙꓲꓽ ꓔꓶ ꓗꓷ ꓔ ꓥ ꓥ꓿ ꓟꓬꓱ ꓟ ꓮ-ꓣꓲ-ꓬ ꓬꓰ ꓠꓽ ꓟ ꓐꓱ ꓶ ꓙ ꓖꓴ ꓟꓲ ꓫꓵꓽ ꓫꓬꓹ ꓔꓬ ꓥ꓿ ꓮ ꓕꓱ ꓟ ꓠꓬ ꓮꓽ ꓓꓯꓽ ꓓꓰ ꓮꓽ ꓓꓯꓽ ꓓꓰ ꓘꓴ ꓜꓲ ꓞꓳ ꓕꓱ ꓟ ꓠꓬ ꓙꓱ ꓦꓲ ꓠꓽ ꓔꓶ ꓘꓴ ꓜꓲ ꓞꓳ꓿ ꓮ ꓡꓲ ꓕꓲ ꓖ ꓟ ꓪꓽ ꓘꓴ ꓦꓲ ꓟ ꓠꓬ ꓕꓶꓻ ꓕꓶꓻ ꓟꓽ ꓫꓬ ꓔ ꓥ꓿ ꓗꓪ ꓚꓴ ꓒꓬꓱ ꓕꓯ ꓕꓽ ꓢꓲ ꓡꓰ ꓬꓰ ꓔ ꓥ꓿ ꓮ ꓕꓯ ꓐꓱ-ꓕ-ꓠꓲ ꓟꓸ ꓟꓲ ꓢꓳ ꓦꓲ ꓕꓯ ꓗꓪ ꓜꓻ ꓚꓬꓸ ꓦꓲ ꓢ ꓦꓲ ꓙꓳ ꓥ ꓬꓲ ꓘꓴꓽ ꓗꓪ ꓢꓳ ꓤ ꓟꓽ ꓝꓲ ꓣꓳ꓿ ꓮ ꓕꓯ ꓟꓸ ꓒ ꓐꓴ ꓢꓳ ꓤ ꓐꓴ ꓔ ꓟꓶ ꓡ ꓫꓵꓸ ꓓꓰ ꓓꓽ ꓖꓴ ꓪꓽ ꓘꓴ ꓦꓲ ꓟ ꓠꓬ ꓗꓳ ꓟꓶ ꓡ ꓫꓵꓸ ꓓꓰ ꓓꓽ ꓖꓴ ꓑꓶꓸ ꓗꓪ ꓬꓲ ꓚꓳ ꓓꓰ ꓕꓲ ꓛꓲ ꓗꓪ ꓫꓬꓹ ꓔꓬ ꓥ ꓥ ꓕꓲ ꓟꓶ ꓢꓯꓹ ꓒꓵꓽ ꓟ꓿ ꓮ ꓕꓱ ꓟ ꓖꓶ ꓟꓶ ꓡ ꓫꓵꓸ ꓓꓰ ꓓꓽ ꓖꓴ ꓓꓽ ꓖꓴ ꓕꓱ ꓟ ꓫ ꓘꓴ ꓠꓬ ꓠꓬꓲ ꓔ ꓦꓲ ꓥ ꓐꓷ ꓥ꓿ ꓗꓪ ꓠꓬ ꓠꓬꓲ ꓒ ꓐꓲ ꓟꓲ ꓦꓲ ꓚꓱꓹ ꓙꓰ ꓙꓳ ꓦꓯꓼ ꓕꓳ ꓟꓽ ꓘꓳ ꓠꓬ ꓥ꓿ ꓮ ꓕꓱ ꓟ ꓠꓬ ꓟꓶ ꓡꓰ ꓕꓲ ꓓꓽ ꓖꓴ ꓮ ꓕꓱ ꓟ ꓠꓬ ꓠꓲꓽ ꓜꓽ ꓦꓲ꓾ ꓕꓱ ꓟ ꓠꓬ ꓪꓽ ꓘꓴ ꓦꓲ ꓗꓳ ꓟ ꓠꓬ ꓠꓲꓽ ꓜꓽ ꓦꓲ꓿ ꓮ ꓕꓯ ꓠꓲꓽ ꓠꓬ ꓕꓱ ꓪꓽ ꓜꓴꓽ ꓛꓲ ꓔꓬ ꓙꓳ ꓓꓯ ꓡ ꓟꓽ ꓑꓶꓸ ꓙꓳ ꓥ꓿ ꓖꓳ ꓡ ꓟ ꓦ ꓡꓱ ꓢꓴ ꓐꓴ ꓖꓪ ꓑꓮꓲ ꓬꓰ ꓕꓱ ꓗꓪ ꓦ ꓡꓱ ꓢꓴ ꓐꓴ ꓑꓮꓲ ꓬꓰ ꓠꓬ ꓖꓳ ꓜꓴꓽ ꓗꓷ ꓑꓮꓲ ꓬꓰ ꓟ ꓓꓲꓽ ꓓꓶꓽ ꓓꓲꓽ ꓓꓶꓽ ꓔꓲ ꓓꓻ ꓙꓳ ꓥ ꓕꓱ ꓗꓪ ꓠꓬ꓿ ꓮ ꓕꓱ ꓟ ꓠꓬ ꓐꓶꓽ ꓡ ꓐꓯˍ ꓟ ꓥ꓿ ꓐꓶꓽ ꓡ ꓕꓱ ꓟ ꓧꓶꓸ ꓕꓯ ꓠꓬ ꓐꓶꓽ ꓡ ꓔꓯ ꓡꓴꓽ ꓓꓽ ꓟ ꓩꓴ ꓓꓽ ꓟ ꓔꓯ ꓫꓱꓸ ꓔ ꓟꓽ ꓢꓷꓸ ꓥ꓿ ꓮ ꓟꓶ ꓠꓬ ꓠꓴ ꓕꓯꓽ ꓢꓲ ꓗꓪ ꓫꓵꓻ ꓢꓯꓼ ꓟꓲ ꓗꓷ ꓠꓱꓸ ꓪꓴꓸ ꓓꓵ ꓗꓪ ꓩꓴ ꓣꓳ ꓓꓵ ꓫꓬꓹ ꓗꓷ ꓕꓱ ꓟ ꓕꓯꓽ ꓢꓲ ꓗꓪ ꓠꓬ ꓠꓲꓽ ꓤ ꓦꓲ ꓫꓬꓹ ꓗꓷ ꓔ ꓟ ꓑꓶꓸ ꓓꓴ ꓧꓶꓸ ꓕꓯ ꓟ ꓔꓯ ꓟꓽ ꓫꓱꓸ ꓥ ꓡꓳꓸ ꓟꓽ ꓐꓲ꓿ ꓮ ꓟꓶ ꓕꓲ ꓟ ꓙꓳˍ ꓙꓳ ꓥ ꓮꓽ ꓘꓶꓸ ꓡꓳꓸ ꓐꓲ ꓫꓵꓽ ꓕꓲ ꓟ ꓖꓳ ꓡꓱ ꓧꓶ ꓟꓽ ꓢꓷꓸ ꓝꓲ ꓐꓱ ꓫꓵꓽ ꓥ꓿ ꓬꓲ ꓪꓽ ꓝꓮꓲ ꓕꓲ ꓧꓪꓸ ꓡ ꓢꓲ ꓠꓬꓲ ꓠꓲꓽ ꓐꓬꓱꓽ ꓕꓱ ꓟ ꓡꓰ ꓫꓬꓹ ꓡ ꓠꓬ ꓟꓽ ꓙꓲ ꓕꓱ ꓡꓱ ꓐꓯˍ ꓥ꓿ ꓖꓳ ꓡꓱ ꓠꓬꓲ ꓣꓳ ꓟꓵꓽ ꓗꓪ ꓠꓬ ꓦ ꓡꓱ ꓢꓴ ꓮꓽ ꓟꓬꓹ ꓙꓳˍ ꓥ ꓟꓲ ꓮ ꓟꓶ ꓠꓬ ꓠꓬꓲꓽ ꓛꓱꓼ ꓡꓱꓸꓼ ꓪꓽ ꓔ ꓘꓴ ꓡꓯꓽ ꓘꓳ ꓟ ꓟꓽ ꓙꓳ ꓕꓲ ꓫꓬꓼ ꓡꓰ ꓥ ꓙꓳ ꓥ꓿ ꓕꓱ ꓕꓲ ꓛꓱꓽ ꓢꓴˍ ꓟꓲ ꓖꓳ ꓕꓲ ꓛꓱꓽ ꓔꓯ ꓤ ꓟꓶ ꓖꓶ ꓡꓯꓼ ꓒꓯꓹ ꓝꓸ ꓑꓯꓽ ꓕꓲ ꓪꓺꓼ ꓬꓰ ꓦꓲ ꓫꓬꓹ ꓙ ꓡꓯꓽ ꓘꓳ ꓡ ꓞꓳ ꓫꓵꓻ ꓗꓪ ꓬꓰ ꓙ ꓡꓯꓽ ꓘꓳ ꓕꓱ ꓡꓱ ꓗꓹ ꓙꓳ ꓥ꓿ ꓣꓳ ꓟꓳꓻ ꓡꓯꓽ ꓘꓳ ꓕꓯ ꓟꓲ ꓧꓪꓸ ꓧꓪ ꓐꓯ ꓡ ꓥ ꓥ꓿ ꓟꓴꓽ ꓡ ꓫꓵꓸ ꓓꓰ ꓟꓸ ꓒ ꓝꓮꓲ ꓕꓲ ꓕꓲ ꓣꓳ ꓟ ꓪꓽ ꓘꓴ ꓦꓲ ꓝꓮꓲ ꓕꓲ ꓦꓲ ꓗꓪ ꓟ ꓟꓸ ꓒ ꓔꓯ ꓟꓳꓻ ꓡꓯꓽ ꓘꓳ ꓶ ꓧꓪꓸ ꓧꓪ ꓐꓯ ꓡ ꓙꓲ ꓙꓲ ꓫꓸ ꓕꓱ ꓡ ꓥ꓿ ꓮ ꓡꓲ ꓠꓬ ꓣꓳ ꓥꓳ ꓕꓱ ꓗꓪ ꓣꓳ ꓕꓲ ꓠꓲꓹ ꓕꓲ ꓪꓺꓼ ꓗꓹ ꓟ ꓡꓰ ꓐꓰ ꓖꓽ ꓟꓶ ꓓꓰ ꓗꓪ ꓟꓲ ꓕꓲ ꓠꓲꓹ ꓕꓲ ꓪꓺꓼ ꓒꓬꓱꓼ ꓡ ꓠꓹ ꓟ ꓣꓳ ꓡꓯꓽ ꓫꓵ ꓪꓽ ꓘꓴ ꓡꓯ꓿ ꓖꓳ ꓡꓱ ꓠꓬ ꓪꓴ-ꓢ ꓟꓲ ꓓꓳꓽ ꓓꓳ ꓡ ꓥꓳ ꓐꓰ ꓣꓳ ꓥꓳ ꓡꓳꓸ ꓓꓴ ꓙꓳ ꓥ ꓥ꓿ ꓢꓷꓸ ꓙ ꓟ ꓙ ꓟ ꓕꓱ ꓗꓪ ꓛꓬ ꓡꓰ ꓥꓳ꓿